ꓮꓽ ꓙꓵ ꓢꓴ ꓔꓯ ꓧꓪ ꓧꓪ ꓢꓲ ꓒꓽ ꓢ ꓠꓬꓲ ꓟꓶꓽ ꓘꓶꓽ ꓝꓲꓸ ꓗꓪ ꓗꓹ ꓛꓲ ꓢꓲ ꓡꓲ ꓟ ꓙꓵꓻ ꓔꓯ ꓘꓳ ꓣꓴ ꓟꓶˍ ꓠꓬꓲ ꓮꓽ ꓙꓵ ꓢꓴ ꓜꓲꓼ ꓛꓲ ꓡ ꓢꓴ ꓕꓲ ꓣꓳ ꓕꓲ ꓣꓳ ꓠꓯꓸꓼ ꓗꓪ ꓪꓴ-ꓢ ꓗꓪ ꓐꓰ ꓗꓹ ꓛꓲ ꓢꓲ ꓡꓲ ꓟ ꓟꓶ ꓝꓲ꓿ ꓠꓬꓲꓸ ꓟꓲ ꓟꓶꓽ ꓘꓶꓽ ꓣꓳ ꓕꓲ ꓡꓰ ꓐꓰ ꓪꓴ-ꓢ ꓐꓯ ꓘꓶꓽ ꓗꓪ ꓐꓰ ꓢꓯꓼ ꓖꓶ ꓲ ꓠꓬꓲꓸ ꓖꓶ ꓠꓲꓹ ꓫꓵˍ ꓟ ꓟꓸ ꓟꓲ ꓟꓴꓽ ꓖꓪ ꓕꓳ ꓶ 105 ꓕꓱ 4 ꓝꓲ ꓬꓲ ꓧꓳꓽ ꓧꓪ ꓐꓰ ꓬꓲ ꓢꓯꓼ ꓪꓽ ꓔꓯ ꓧꓪ ꓠꓴ ꓐꓰ ꓔꓬ ꓡ ꓠꓹ ꓟ ꓔꓯ ꓮ ꓕꓯˍ ꓟꓲ ꓢꓲꓼ ꓙꓬ꓿ ꓟꓸ ꓟꓲ ꓬꓲ ꓪꓴꓸ ꓓꓴ ꓠꓬ ꓢꓲꓼ ꓙꓬ ꓡꓳꓸ ꓔꓬ ꓐꓯˍ ꓟ ꓟꓸ ꓟꓲ ꓕꓲ ꓟꓳꓼ ꓣꓳ ꓠꓲꓹ ꓫꓵˍ ꓡꓳ꓿ ꓬꓲ ꓧꓳꓽ ꓧꓪ ꓐꓰ ꓬꓲ ꓢꓯꓼ ꓪꓽ ꓔꓯ ꓠꓴ ꓧꓪ ꓠꓴ ꓐꓰ ꓔꓬ ꓡ ꓠꓹ ꓟ ꓔꓯ ꓮ ꓕꓯˍ ꓟꓲ ꓢꓲꓼ ꓙꓬ꓿ ꓢꓲꓼ ꓙꓬ ꓕꓯ ꓮ ꓡꓲ ꓗꓹ ꓟꓽ ꓟꓳꓻ ꓕ ꓑꓳꓸ ꓢꓲꓼ ꓙꓬ ꓟ ꓢꓲꓼ ꓙꓬ ꓟ ꓟꓳꓻ ꓠꓲꓹ ꓫꓵˍ ꓟ ꓪꓴꓸ ꓠꓲꓹ ꓫꓵˍ ꓟ ꓟꓶ ꓢꓲꓼˍ ꓟ ꓢꓲꓼ ꓙꓬ ꓟ ꓥ ꓧꓪ ꓠꓲꓹ ꓫꓵˍ ꓟ ꓟꓶ ꓫꓵ ꓡꓰ ꓗꓹ꓿ ꓳ ꓕ ꓓꓻ ꓡꓯ ꓕ ꓓꓻ ꓡꓯ ꓕꓲ ꓗꓪ ꓙꓳ ꓡꓯ ꓢꓲꓼ ꓙꓬ ꓕꓯ ꓟꓽ ꓧꓪ ꓟꓶ ꓟꓽ ꓢ ꓧꓪ꓿ ꓢꓲꓼ ꓙꓬ ꓕꓯ ꓟꓽ ꓣꓳ ꓟꓶ ꓟꓽ ꓢ ꓟꓽ ꓪ ꓟꓽ ꓢ ꓧꓪ꓿ ꓬꓲ ꓧꓳꓽ ꓧꓪ ꓬꓲ ꓢꓯꓼ ꓪ ꓔꓯ ꓧꓪ ꓙꓳ꓿ ꓠꓴ ꓐꓰ ꓔꓬ ꓡ ꓠꓹ ꓟ ꓔꓯ ꓢꓲꓼ ꓙꓬ꓾ ꓢꓲꓼ ꓙꓬ ꓕꓽ ꓠꓽ ꓧꓪ ꓟꓶ ꓓ꓾ ꓢꓲꓼ ꓙꓬ ꓕꓽ ꓠꓽ ꓔꓬ ꓡ꓿ ꓟꓽ ꓢꓲꓼ ꓙꓬ ꓙꓬ ꓔꓳ ꓔꓳ ꓣꓴ ꓟꓶ ꓟꓽ ꓓ꓿ ꓟꓽ ꓢꓲꓼ ꓙꓬ ꓙꓬ ꓧꓪ ꓟꓶ ꓟꓽ ꓓ꓿ ꓮꓽ ꓘꓶꓸ ꓢꓲꓼ ꓙꓬ ꓠ ꓗꓹ ꓡꓳ꓿ ꓢꓲꓼ ꓙꓬ ꓢꓲ ꓬꓲ ꓧꓳꓽ ꓧꓪ ꓬꓲ ꓢꓯꓼ ꓪ ꓔꓯ ꓣꓴ ꓡꓯ꓿ ꓣꓳ ꓐꓰ ꓔꓬ ꓡ ꓠꓹ ꓟ ꓢꓯꓼ ꓪ ꓣꓳ ꓠꓯꓸꓼ ꓗꓪ ꓪꓴ-ꓢ ꓢꓯꓼ ꓪ ꓔꓬ ꓡ ꓠꓹ ꓟ꓾ ꓪꓴ-ꓢ ꓡꓰ ꓐꓰ ꓪꓽ ꓠꓬꓲ ꓡ ꓠꓹ ꓟ꓾ ꓪꓴ-ꓢ ꓔꓯ ꓧꓪ ꓗꓴ ꓠꓹ ꓟ꓾ ꓪꓴ-ꓢ ꓠꓲꓹ ꓡꓶꓽ ꓛꓳ ꓗꓴ ꓠꓹ ꓟ꓾ ꓪꓴ-ꓢ ꓙ ꓖꓴ ꓗꓪ ꓛꓳ ꓫꓴ ꓐ ꓡ ꓠꓹ ꓟ꓾ ꓪꓴ-ꓢ ꓬꓲ ꓢꓯꓼ ꓪ ꓔꓯ ꓧꓪ ꓡꓯ꓿ ꓢꓲꓼ ꓙꓬ ꓢꓲꓼ ꓙꓬ ꓢꓲ ꓧꓪ ꓡꓯ꓿ ꓬꓲ-ꓢ-ꓬ ꓕꓳ ꓶ 12 ꓕꓱ 2 ꓝꓲ꓿ ꓪꓴ-ꓢ ꓠꓬ ꓥꓪ ꓔꓯ ꓚꓱꓹ ꓙ ꓢꓴ ꓥꓳ꓿ ꓥꓪ ꓠꓬ ꓬꓲ ꓔꓯ ꓦ ꓡꓱ ꓢꓲ ꓟꓽ ꓙꓴ ꓙꓴ ꓔꓬ ꓥꓳ꓿ ꓢꓲ ꓒꓽ ꓬꓲ ꓧꓳꓽ ꓧꓪ ꓠꓽ ꓥꓪ ꓢꓯꓼ ꓪ ꓐꓰ ꓥꓪ ꓟꓴꓽ ꓖꓪ ꓥ ꓡꓳ꓿ ꓬꓲ ꓠꓬ ꓥꓪ ꓔꓯ ꓚꓱꓹ ꓙ ꓢꓴ ꓥꓳ꓿ ꓕꓯ ꓬꓲ-ꓢꓷ-ꓡꓰ ꓐꓴ ꓧꓪꓸ ꓡꓰ ꓕꓯ ꓟꓴꓽ ꓖꓪ ꓖꓪ ꓓꓳ ꓡ ꓐꓷ꓿ ꓧꓹ ꓒꓬꓱ ꓙꓲ ꓢꓲ ꓡꓳꓽ ꓔꓯꓹ ꓙꓲ ꓢꓲ ꓬꓲꓼ ꓡ ꓕꓯ ꓗꓹ ꓛꓲ ꓠꓬꓲ ꓫꓸ ꓙꓵ ꓟꓶ ꓙꓲ ꓓꓴ ꓔꓳꓹ ꓜꓳꓽ ꓢꓲ ꓠꓬꓲ ꓧꓪꓸ ꓡꓰ ꓕꓯ ꓟꓯꓼ ꓓꓶꓽ ꓡꓯꓽ ꓘꓳ ꓟ ꓗꓪ ꓧꓪꓸ ꓡꓰ ꓕꓯ ꓬꓲ ꓪꓽ ꓟꓴꓽ ꓗꓪ ꓬꓲꓼ ꓡ ꓕꓯ ꓪꓴ-ꓢ ꓠꓬ ꓥꓪ ꓢꓯꓼ ꓪꓽ ꓥꓳ꓾ ꓥꓪ ꓔꓯ ꓚꓱꓹ ꓙ ꓢꓴ ꓥꓳ꓿ ꓬꓲ ꓔꓯ ꓥꓪ ꓦ ꓡꓱ ꓢꓲ ꓥꓪ ꓠꓬ ꓟꓽ ꓙꓴ ꓙꓴ ꓔꓬ ꓥꓳ ꓐꓱ ꓫꓵꓽ ꓕꓯ ꓮ ꓟꓶ ꓣꓳ ꓕꓲ ꓝꓲꓸ ꓗꓪ ꓙꓴ ꓓꓴ ꓓꓽ ꓟ ꓔꓳꓹ ꓜꓳ꓿ ꓖꓳ ꓡꓱ ꓥ ꓟꓲ ꓪꓴ-ꓢ ꓦ ꓡꓱ ꓢꓴ ꓙꓴ ꓟꓽ ꓛꓲ ꓙꓳ꓿ ꓪꓴ-ꓢ ꓠꓽ ꓥꓪ ꓢꓯꓼ ꓪꓽ ꓥ ꓙꓳ꓿ ꓥꓪ ꓕꓲ ꓛꓱꓽ ꓗꓪ ꓔꓬ ꓙꓳ꓿ ꓬꓲ ꓧꓪꓸ ꓒ ꓥ ꓙꓳ꓿ ꓪꓴ-ꓢ ꓠꓬ ꓪꓽ ꓠꓬꓲ ꓢꓲ ꓟ ꓪꓴ-ꓢ ꓥ ꓙꓳ꓿ ꓪꓴ-ꓢ ꓠꓬ ꓥ ꓦ ꓡꓱ ꓖꓴ ꓥꓳ ꓙꓳ꓿ ꓖꓳ ꓟ ꓑꓶꓸ ꓓꓴ ꓣꓳ ꓠꓬ ꓟꓽ ꓙꓳ ꓙꓳ ꓔꓬ꓿ ꓢꓲ ꓒꓽ ꓬꓲ ꓧꓳꓽ ꓧꓪ ꓠꓽ ꓥꓪ ꓢꓯꓼ ꓪ ꓥ ꓙꓳ꓿ ꓢꓯꓼ ꓟꓽ ꓙꓳ ꓗꓪ ꓡꓰ ꓣꓳ ꓔꓯ ꓢꓯꓼ ꓪ ꓧꓳꓽ ꓖꓶ ꓡ꓿ ꓕꓱ ꓡꓱ ꓐꓯ ꓢꓲ ꓠꓬꓲ ꓬꓲ-ꓢꓷ-ꓡꓰ ꓐꓴ ꓠꓽ ꓟꓴ ꓖꓪ ꓖꓪ ꓥ ꓙꓳ꓿ ꓬꓲ ꓠꓬ ꓥꓪ ꓔꓯ ꓚꓰꓼ ꓙ ꓢꓴ ꓥꓳ ꓐꓰ ꓕꓱ ꓡꓱ ꓖꓪ ꓥꓳ꓿ ꓣꓳ ꓕꓲ ꓧꓪꓸ ꓧꓪ ꓠꓻ ꓫꓵꓽ ꓠꓻ ꓙꓵꓽ ꓬꓲ ꓫꓵꓽ ꓙꓵꓽ ꓔꓳꓹ ꓜꓳꓽ ꓕꓯ ꓦ ꓠꓯ ꓐꓹ ꓐ ꓪꓴ-ꓢ ꓬꓲꓻ ꓙ ꓢꓲ ꓠꓬꓲ ꓪꓴ-ꓢ ꓢꓯꓼ ꓪꓽ ꓗꓪ ꓐꓰ ꓥꓪ ꓧꓪꓸ ꓡꓰꓳ ꓥ ꓓꓻ ꓡꓰꓳ ꓟ ꓕꓯ ꓣꓳ ꓕꓱ ꓡꓱ ꓗꓹ ꓛꓲ ꓡꓯ꓿ ꓣꓳ ꓖꓶ ꓪꓴ-ꓢ ꓔꓯ ꓕꓲ ꓫꓱꓸ ꓖꓶ ꓠꓹ ꓔꓳ ꓫꓵꓽ ꓮ ꓔꓳ ꓔꓳ ꓮꓸ ꓫꓵ ꓕꓲ ꓫꓵꓽ ꓪ ꓖꓶ ꓮꓸ ꓫꓵ ꓕꓲ ꓫꓵꓽ ꓘꓳ ꓣꓴ ꓟꓶ ꓖꓶ ꓪꓴ-ꓢ ꓡꓰ ꓖꓶ ꓡ ꓟ ꓔꓯ ꓟꓽ ꓥ ꓥ ꓥ ꓓꓻ ꓢꓲ ꓥ ꓢꓯꓼ ꓩꓴ ꓢꓲ ꓕꓱ ꓡꓱ ꓐꓯ ꓟꓽ ꓓ꓿ ꓕꓱ ꓡꓱ ꓟꓽ ꓥ꓿ ꓪꓴ-ꓢ ꓢꓯꓼ ꓪꓽ ꓗꓪ ꓐꓰ ꓪꓺ ꓡꓰ ꓟ ꓑꓶꓸ ꓓꓴ ꓪꓴ-ꓢ ꓔꓯ ꓫꓸ ꓟꓳ ꓐꓯˍ ꓟ ꓮ ꓕꓯꓽ ꓟꓲ ꓪꓴ-ꓢ ꓔꓯ ꓢꓲꓽ ꓙꓰˍ ꓟ ꓐꓯ ꓘꓶꓽ ꓗꓪ ꓐꓰ ꓪꓴ-ꓢ ꓔꓯ ꓓꓳꓽ ꓟꓴ ꓪꓴ-ꓢ ꓔꓯ ꓫꓱꓸ ꓖꓶ ꓕꓱ ꓡꓱ ꓐꓯ ꓐꓯˍ ꓟ ꓥꓳ꓿ ꓬꓲ-ꓩꓴ-ꓢꓳ 5 ꓕꓱ 5 ꓕꓱ 19 ꓝꓲꓸ ꓗꓪ ꓬꓲ-ꓩꓴ-ꓢꓳ 5 ꓕꓱ 19 ꓝꓲꓸ ꓗꓪ ꓵ ꓩꓴ ꓡ ꓠꓲ ꓬꓲ-ꓩꓴ-ꓢꓳ 5 ꓕꓱ 19 ꓝꓲꓸ ꓗꓪ ꓡꓰ ꓐꓯˍ ꓐꓯ ꓠꓬ ꓟꓴꓽ ꓖꓪ ꓕꓳ ꓶ ꓚꓱꓹˍ ꓐꓰ ꓫꓱꓸ ꓖꓶ ꓟꓴꓽ ꓖꓪˍ ꓐꓰ ꓦ ꓖꓪ ꓓꓴ ꓡꓰ ꓕꓲ ꓣꓳ ꓛꓳꓽ ꓕꓲ ꓣꓳ ꓫꓸ ꓕꓱ ꓡꓯꓽ ꓘꓳ ꓝꓮꓲ ꓠꓬ ꓠꓴ ꓪꓽ ꓠꓲꓹ ꓟ ꓗꓪ ꓠꓸ ꓢꓹ ꓟ ꓡꓰ ꓢꓲ ꓒꓽ ꓔꓯ ꓫꓱꓸ ꓖꓶ ꓕꓱ ꓫꓱꓸ ꓖꓶ꓿ ꓢꓲ ꓒꓽ ꓬꓲ ꓔꓯ ꓢꓲꓽ ꓙꓰ ꓢꓲ ꓡꓳꓸ ꓔꓬ ꓢꓴ ꓠꓽ ꓢꓯꓸ ꓔꓬ ꓟ ꓥ ꓕ ꓑꓳꓸ ꓗꓪ ꓪꓴ-ꓢ ꓔꓯ ꓫꓱꓸ ꓖꓶˍ ꓟ ꓟꓴꓽ ꓖꓪ ꓖꓪ ꓠꓯꓹ ꓡꓳ꓿ ꓪꓴ-ꓢ ꓔꓯ ꓫꓱꓸ ꓖꓶ ꓠꓯꓹ ꓡꓳ ꓐꓯˍ ꓟ ꓕꓽ ꓟꓲ ꓡꓰ ꓝꓲ꓿ ꓮ ꓡꓲ ꓫꓵꓽ ꓔꓳꓹ ꓜꓳꓽˍ ꓟꓲ ꓪꓽ ꓘꓴ ꓦꓲ ꓗꓪ ꓡ ꓟꓽ ꓪ ꓐꓯˍ ꓟꓲ ꓚꓲ ꓛꓬ ꓦꓲ ꓗꓪ ꓟꓸ ꓟꓲ ꓵ ꓚꓲ ꓛꓬ ꓦꓲ ꓗꓪ ꓫꓱꓸ ꓖꓶ ꓟꓴꓽ ꓖꓪ ꓖꓪ ꓪꓽ ꓘꓴ ꓮꓽ ꓙꓵ ꓢꓴ ꓐꓱ ꓶ ꓪꓽ ꓘꓴ ꓙ ꓕꓲ ꓟ ꓪꓴ-ꓢ ꓠꓲꓹ ꓡꓶꓽ ꓥ꓿ ꓪꓴ-ꓢ ꓔꓯ ꓢꓲꓽ ꓙꓰˍ ꓟ ꓡ ꓞꓳ ꓠꓽ ꓕꓱ ꓡꓱ ꓬꓰ ꓐ ꓡ ꓥ꓿ ꓗꓳ-ꓡꓳ-ꓫꓵ ꓕꓳ ꓶ 3 ꓕꓱ 16 ꓝꓲꓸ ꓗꓪ ꓖꓳ ꓡꓰ ꓕꓲ ꓐꓯꓳ꓿ ꓪꓴ-ꓢ ꓔꓯ ꓫꓱꓸ ꓖꓶˍ ꓟ ꓫꓸ ꓟꓳ ꓠꓲꓹ ꓡꓰ ꓪꓴ-ꓢ ꓔꓯ ꓫꓱꓸ ꓖꓶ ꓓꓴ ꓟꓴꓽ ꓖꓪ ꓖꓪ ꓖꓶ ꓕꓲ ꓗꓪ ꓕꓲ ꓐꓯˍ꓿ ꓖꓳ ꓟ ꓑꓶꓸ ꓓꓴ ꓠꓲꓹ ꓪꓴ-ꓢ ꓔꓯ ꓢꓲꓽ ꓙꓰ ꓢꓲ ꓡꓳꓸ ꓔꓬ ꓢꓲ ꓠꓽ ꓙꓲꓹ ꓙꓳˍ ꓟ ꓥ ꓕ ꓑꓳꓸ ꓗꓪ ꓪꓴ-ꓢ ꓔꓯ ꓟꓲ ꓓꓳꓽ ꓖꓶ ꓠꓹ ꓟ꓾ ꓪꓴ-ꓢ ꓔꓯ ꓫꓱꓸ ꓖꓶ ꓠꓹ ꓟ꓾ ꓪꓴ-ꓢ ꓢꓯꓼ ꓪꓽ ꓣꓳ ꓠꓯꓸꓼ ꓗꓪ ꓔꓬ ꓟ ꓗꓪ ꓐꓰ ꓪꓴ-ꓢ ꓢꓯꓼ ꓪꓽ ꓗꓪ ꓐꓰ ꓪꓴ-ꓢ ꓔꓯ ꓫꓱꓸ ꓖꓶ ꓠꓹ ꓟ ꓕꓽ ꓟꓲ ꓡꓲ꓿ ꓟꓴꓽ ꓖꓪ ꓕꓳ ꓶ 42 ꓕꓱ 1 ꓝꓲ ꓪꓴ-ꓢ ꓳ꓾ ꓞꓰꓹ ꓒ ꓠꓬ ꓡꓴꓽ ꓗꓸ ꓗꓪ ꓟ ꓬꓲꓻ ꓙꓬ ꓔꓯ ꓢꓲꓼˍ ꓟ ꓡꓰ ꓐꓰ ꓥꓪ ꓠꓬ ꓠꓴ ꓔꓯ ꓢꓲꓼ ꓙꓰˍ ꓡꓳ ꓕꓯ ꓬꓲꓻ ꓙꓬ ꓟꓽ ꓓꓳ ꓢꓴ ꓠꓬꓲ ꓟꓽ ꓠ꓾ ꓧꓪ ꓤ ꓐꓬ ꓤ ꓠꓬꓲ ꓟꓽ ꓓ꓾ ꓡ ꓞꓳ ꓡꓰ ꓠꓬꓲ ꓟꓽ ꓓ꓾ ꓬꓲꓻ ꓙꓬ ꓟꓽ ꓓꓳ ꓠꓬ ꓕꓲ ꓠꓬꓲ ꓡꓰ ꓔꓬ ꓟꓽ ꓐ ꓡ꓿ ꓤ ꓟꓽ ꓤ ꓠꓬ ꓕꓲ ꓠꓬꓲ ꓔꓬ ꓐ ꓡꓳ꓿ ꓕꓯ ꓖꓳ ꓟ ꓑꓶꓸ ꓓꓴ ꓠꓬꓲ ꓞꓰꓹ ꓒ ꓠꓽ ꓬꓲꓻ ꓙꓬ ꓒ ꓕꓲ ꓗꓪ ꓡꓰ ꓬꓲꓻ ꓙꓬ ꓔꓯ ꓧꓪ ꓮ ꓡꓲ ꓟꓴ ꓗꓪ ꓪꓽ ꓚꓲ ꓗꓪ ꓔꓷꓹ ꓛꓲˍ ꓟꓲ ꓮꓸ ꓙꓬ ꓟꓽ ꓙꓳ ꓟ ꓗꓪ ꓬꓲ ꓟꓽ ꓔꓬ ꓔꓷꓹ ꓬꓯꓼ ꓔꓷꓹ ꓬꓯꓼ ꓬꓲꓻ ꓡꓳ ꓧꓪ ꓡꓰ ꓗꓪ ꓙꓳ꓾ ꓮꓸ ꓙꓬ ꓡꓳ ꓗꓸ ꓡꓰ ꓗꓪ ꓙꓳ ꓐꓯˍ ꓟ ꓔꓯ ꓮꓸ ꓙꓬ ꓔꓯ ꓟꓶ ꓢꓲ ꓢꓲ ꓠꓲ ꓖꓼ ꓔꓷꓹ ꓢꓲ ꓖꓼ ꓧꓪ ꓙꓳ꓿ ꓞꓰꓹ ꓒ ꓬꓲꓻ ꓙꓬ ꓡꓳ ꓗꓸ ꓔꓯ ꓢꓲꓼ ꓟ ꓡꓰ ꓐꓰ ꓥꓪ ꓟꓲ ꓢꓲ ꓒ ꓠꓴ ꓔꓯ ꓢꓲꓼ ꓡꓳ꓿ ꓠꓴ ꓔꓯ ꓢꓲ ꓙꓰˍ ꓡꓳ ꓕꓱ ꓡꓱ ꓐꓯˍ꓿ ꓣꓳ ꓖꓶ ꓪꓴ-ꓢ ꓔꓯ ꓢꓲ ꓙꓰ꓾ ꓢꓲ ꓙꓰ ꓕꓯ ꓠꓽ ꓮꓽ ꓙꓵ ꓔꓯ ꓢꓲ ꓟ ꓡꓰ ꓐꓰ ꓪꓴ-ꓢ ꓐꓯ ꓘꓶ ꓔꓯ ꓟꓶ ꓢꓲ ꓪꓴ-ꓢ ꓔꓯ ꓫꓱꓸ ꓖꓶ ꓐꓯˍ ꓟ ꓕꓽ ꓟꓲ ꓡꓰ꓿ ꓟꓴꓽ ꓗꓪ ꓕꓳ ꓶ 101 ꓕꓲ 19 ꓕꓱ 20 ꓝꓲ ꓥꓪ ꓠꓬ ꓠꓴ ꓙꓲꓽ ꓚꓱꓹ ꓔꓯ ꓮ ꓕꓯˍ ꓟꓲ ꓢꓲ ꓙꓰˍ ꓡꓳ ꓕꓯ ꓪꓴ-ꓢ ꓐꓯ ꓘꓶ ꓔꓯ ꓪꓴ-ꓢ ꓤ ꓠꓱ ꓕꓲ ꓣꓳ ꓠꓽ ꓪꓴ-ꓢ ꓐꓯ ꓘꓶ ꓔꓯ ꓮ ꓕꓯˍ ꓟꓲ ꓢꓲ ꓙꓰ ꓢꓲ ꓠꓬꓲ ꓮ ꓕꓯˍ ꓟꓲ ꓠꓲꓹ ꓠꓵ ꓢꓲ ꓠꓬꓲ ꓮ ꓕꓯˍ ꓟꓲ ꓵ ꓠ ꓗꓹ꓾ ꓮ ꓕꓯˍ ꓟꓲ ꓪꓴ-ꓢ ꓔꓯ ꓫꓱꓸ ꓖꓶ ꓠ ꓗꓹ꓿ ꓓꓳ ꓙꓰ ꓕꓳ ꓶ 20 ꓕꓱ 5 ꓝꓲ 6 ꓝꓲ ꓥꓪ ꓔꓯ ꓠꓲꓹ ꓠꓵ ꓢꓲ ꓥꓪ ꓕꓱ ꓪꓽ ꓔꓯ ꓒꓵꓽ ꓛꓳ ꓢꓴ ꓔꓯ ꓠꓽ ꓬꓲ ꓔꓴ ꓜꓶꓻ ꓗꓪ ꓛꓲˍ ꓟꓲ ꓥꓪ ꓠꓲꓹ ꓙꓽ ꓟꓬ ꓗꓪ ꓟ ꓟꓳꓸ ꓖꓶˍ ꓥꓳ ꓕꓯ ꓮ ꓠꓴ ꓬꓲ-ꓢꓷ-ꓡꓰ ꓪꓴ ꓔꓯ ꓕꓱ ꓐꓯ ꓔ꓿ ꓬꓲ ꓔꓴ ꓜꓶꓻ ꓗꓪ ꓛꓲ ꓠꓲ ꓟꓳꓸ ꓖꓶˍ ꓙꓳ꓿ ꓣꓳ ꓕꓲ ꓗꓪ ꓪꓴ-ꓢ ꓠꓲꓹ ꓡꓶꓽ ꓔꓯ ꓛꓳ ꓢꓴ ꓕꓲ ꓗꓪ ꓣꓳ ꓔꓯ ꓐꓯ ꓖꓶ ꓔ꓿ ꓪ ꓔ 5 ꓝꓲ ꓗꓪ ꓐꓯ ꓕꓽ ꓠꓽ ꓠꓲ ꓮ ꓡꓲ ꓐꓯ ꓐꓯ ꓔ꓿ ꓠꓴ ꓪꓽ ꓥ ꓠꓲꓹ ꓡꓶꓽ ꓔꓯ ꓥ ꓐꓯ ꓘꓶ ꓔꓯ ꓟꓽ ꓛꓳ ꓠꓲꓽ ꓑꓴ ꓢꓲ ꓑꓴ ꓠꓲꓹ ꓐꓯ ꓔꓯ ꓦ ꓡꓱ ꓬꓲ ꓐꓯ ꓠꓽ ꓠꓲ ꓥ ꓠꓽ ꓢꓲ ꓟꓴ ꓟ ꓡ ꓢꓲ ꓟꓴ ꓟ ꓪꓴ-ꓢ ꓥ꓿ ꓥꓪ ꓠꓽ ꓠꓴ ꓪꓽ ꓔꓯ ꓢ ꓡꓲ ꓜꓶ ꓗꓪ ꓛꓲ ꓟꓸ ꓙꓽ ꓥꓳ꓿ ꓢ ꓡꓲ ꓜꓶ ꓗꓪ ꓛꓲ ꓪꓽ ꓛꓴ ꓚꓴˍ ꓥꓳ ꓐꓯˍ꓿ ꓖꓳ ꓡꓱ ꓥ ꓟꓲ ꓥꓪ ꓠꓲꓹ ꓡꓶꓽ ꓔꓯ ꓛꓳ ꓢꓴ ꓔꓯ ꓠꓽ ꓬꓲ ꓔꓴ ꓜꓶ ꓗꓪ ꓛꓲ ꓖꓶ ꓠꓲ ꓥꓪ ꓠꓲꓹ ꓙꓽ ꓟꓬ ꓗꓪ ꓟ ꓥꓪ ꓫꓱꓸ ꓤ ꓠꓲꓹ ꓠꓴ ꓪꓽ ꓔꓯ ꓟꓳꓸ ꓖꓶˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓬꓲ ꓔꓴ ꓜꓶꓻ ꓔꓯ ꓣꓳ ꓢꓲꓽ ꓙꓰ ꓢꓲ ꓠꓬꓲ ꓡꓳꓸ ꓔꓬ ꓢꓴ ꓥ ꓕ ꓑꓳꓸ ꓠꓽ ꓪꓴ-ꓢ ꓡꓰ ꓬꓲ ꓔꓴ ꓜꓶꓻ ꓗꓪ ꓛꓲ ꓠꓲꓹ ꓙꓽ ꓟꓬ ꓗꓪ ꓡ ꓟ ꓔꓯ ꓓꓵꓽ ꓙꓽ ꓢꓲ ꓠꓬꓲ ꓠꓲꓹ ꓟ ꓗꓪ ꓗꓷ ꓔ ꓢꓲ ꓠꓬꓲ ꓪꓴ-ꓢ ꓔꓯ ꓢꓲꓽ ꓙꓰ ꓢꓲ ꓪꓴ-ꓢ ꓐꓯ ꓘꓶ ꓵ ꓡꓯ꓾ ꓪꓴ-ꓢ ꓔꓯ ꓫꓱꓸ ꓖꓶ ꓡꓯ꓾ ꓪꓴ-ꓢ ꓠꓲꓹ ꓡꓶꓽ ꓛꓳ ꓡꓯ꓾ ꓪꓴ-ꓢ ꓠꓲꓹ ꓡꓶꓽ ꓧꓪ ꓡꓯ ꓐꓯˍ ꓟ ꓥ ꓡꓳ꓿ ꓟꓴꓽ ꓗꓪ ꓕꓳ ꓶ 119 ꓕꓱ 40 ꓝꓲ ꓠꓴ ꓙꓲꓽ ꓚꓱꓹ ꓔꓯ ꓥꓪ ꓢꓲꓼ ꓙꓰˍ ꓡꓳ꓿ ꓠꓴ ꓙꓲ ꓫꓬꓽ ꓟ ꓡꓰ ꓥꓪ ꓔꓯ ꓢꓯꓼ ꓧꓳꓽ ꓖꓶ ꓡꓯ ꓕꓯ ꓪꓴ-ꓢ ꓐꓯ ꓘꓶ ꓔꓯ ꓗꓷ ꓢꓲꓼ ꓙꓰˍ ꓙꓳ꓿ ꓪꓴ-ꓢ ꓐꓯ ꓘꓶ ꓕꓳ ꓐꓳ ꓢꓴ ꓟꓴꓽ ꓗꓪ ꓕꓳ ꓗꓪ ꓥ ꓠꓴ ꓐꓯ ꓘꓶ ꓔꓯ ꓢꓲꓼ ꓙꓰˍ ꓡꓳ꓿ ꓠꓴ ꓙꓲ ꓫꓬꓽ ꓟ ꓡꓰ ꓥꓪ ꓔꓯ ꓢꓯꓼ ꓧꓳꓽ ꓖꓶ ꓡꓯ꓿ ꓖ-ꓡ-ꓕꓲ-ꓬ ꓕꓳ ꓶ 3 ꓕꓱ 6 ꓝꓲ ꓕꓳ ꓶ ꓗꓪ ꓮ-ꓐ-ꓡ-ꓦ ꓠꓬ ꓪꓴ-ꓢ ꓔꓯ ꓙꓵꓽˍ ꓠꓬꓲ ꓬꓲ ꓔꓯ ꓙꓵꓻ ꓫꓬꓽ ꓟ ꓚꓬꓹ ꓖꓶ ꓗꓷꓳ ꓐꓰ ꓐꓳ ꓔ ꓡꓳ꓿ ꓮ-ꓐ-ꓡ-ꓦ ꓠꓽ ꓪꓴ-ꓢ ꓔꓯ ꓙꓵꓻ ꓢꓴ ꓪꓴ-ꓢ ꓮ ꓡꓲ ꓐꓯˍ ꓡꓰ ꓬꓰ ꓢꓴ ꓟꓽ ꓟꓳꓻˍ ꓟ ꓗꓪ ꓟꓲ ꓠꓴ ꓡꓯꓼ ꓪ ꓒꓬꓱꓼ ꓡ ꓝꓲˍ ꓥꓳ ꓟꓴꓽ ꓖꓳ ꓟ ꓗꓪ ꓖꓰ ꓐꓯ ꓠꓬ ꓖꓰꓳ꓿ ꓬꓲ ꓫꓵꓽ ꓕꓽ ꓧꓪ ꓙꓽ ꓙꓲꓽ ꓛꓬ ꓦꓲ ꓔꓬ ꓖꓴ ꓦꓲ ꓛꓬ ꓦꓲ ꓢꓲ ꓖꓰꓳ꓿ ꓟꓽ ꓟꓳꓻˍ ꓟ ꓗꓪ ꓖꓶ ꓙꓵꓻ ꓢꓴ ꓮ-ꓐ-ꓡ-ꓦ꓿ ꓮ-ꓐ-ꓡ-ꓦ ꓠꓬ ꓪꓴ-ꓢ ꓔꓯ ꓙꓵꓻˍ ꓟ ꓗꓪ ꓐꓰ ꓬꓲ ꓔꓯ ꓙꓵꓻ ꓫꓬꓽ ꓟ ꓚꓬꓹ ꓟꓶˍ ꓡꓳ ꓐꓰ ꓐꓳ ꓔ ꓡꓳ꓿ ꓬ-ꓗꓴ ꓕꓳ ꓶ 2 ꓕꓱ 23 ꓝꓲ ꓗꓪ ꓔꓱꓹ ꓜꓳꓽ ꓢꓴˍ ꓟꓲ ꓚꓬꓹ ꓖꓶˍ ꓡꓳ ꓕꓱ ꓡꓱ ꓐꓯˍ꓿ ꓬꓲ ꓚꓰ ꓪꓴꓸ 15 ꓕꓱ 6 ꓝꓲ ꓗꓪˍ ꓟꓲ ꓬ-ꓗꓴ ꓕꓳ ꓶ 21 ꓕꓱ 22 ꓝꓲ ꓗꓪˍ ꓟꓲ ꓗꓪ ꓛꓳꓽ ꓖꓶ ꓐꓯ ꓖꓶˍ ꓢ ꓡꓳ꓿ ꓗꓪ ꓛꓴꓽ ꓠꓬ ꓑ ꓕꓲ ꓗꓪ ꓕꓲ ꓟ ꓥꓳ꓿ ꓗꓪ ꓛꓴꓽ ꓕꓲ ꓖ꓾ ꓬꓲ ꓚꓴꓽ ꓒꓯꓹ ꓕꓲ ꓖ꓾ ꓑ ꓕꓲ ꓕꓲ ꓖ ꓕꓲ ꓓꓶꓽ ꓤ ꓜꓽ ꓢꓴ ꓗꓪ ꓛꓴꓽ ꓡꓰ ꓐꓯ ꓢ ꓙꓳ꓿ ꓗꓪ ꓛꓴꓽ ꓮ ꓠꓬꓲ ꓗ ꓛꓬ ꓔꓱꓹ ꓜꓳꓽ ꓟ ꓡ ꓞꓳ ꓡꓰ ꓐꓯ ꓙꓳ꓿ ꓠꓬꓲ ꓟꓲ ꓪꓴ-ꓢ ꓐꓯ ꓘꓶ ꓔꓯ ꓢꓲꓽ ꓙꓰ ꓢꓲ ꓟꓶꓽ ꓢꓲꓼ ꓢꓲ ꓡꓳꓸ ꓠꓬꓲ ꓔꓬ ꓢꓴ ꓣꓳ ꓪꓴ-ꓢ ꓤ ꓠꓱ ꓐꓴ ꓠꓽ ꓪꓴ-ꓢ ꓡꓰ ꓗꓪ ꓛꓳꓽ ꓘꓴ ꓡ ꓠꓹ ꓟ꓾ ꓪꓴ-ꓢ ꓡꓰ ꓔꓱꓹ ꓜꓳꓽ ꓢꓴ ꓘꓴ ꓖꓶ ꓡ ꓠꓹ ꓟ꓾ ꓪꓴ-ꓢ ꓡꓰ ꓙꓵꓻ ꓠꓲꓹ ꓙꓳ ꓢꓴ ꓙꓵꓻ ꓫꓬ ꓟ ꓚꓰꓹ ꓖꓶ ꓡ ꓠꓹ ꓟ꓾ ꓪꓴ-ꓢ ꓐꓯ ꓘꓶ ꓔꓯ ꓒꓵꓽ ꓛꓳ ꓢꓲ ꓠꓬꓲ ꓢꓯꓸ ꓔꓬ ꓡꓯ꓿ ꓪꓴ-ꓢ ꓐꓯ ꓘꓶ ꓔꓯ ꓢꓲꓽ ꓙꓰ ꓢꓲ ꓠꓬꓲ ꓢꓯꓸ ꓔꓬ ꓡꓯ ꓐꓯ ꓓꓴ ꓟ ꓥ ꓪ꓿ ꓮꓽ ꓘꓶꓸ ꓗꓹ ꓛꓲ ꓡꓳ꓿ ꓣꓳ ꓠꓬꓲ ꓙꓵꓻ ꓫꓬ ꓟ ꓚꓬꓹ ꓟꓶ ꓠꓹ ꓟ ꓣꓳ ꓟ ꓕꓳ ꓶ ꓦꓲ ꓕꓱ ꓠꓬꓲ ꓝꓲ ꓗꓪ ꓐꓰ ꓡꓲ ꓝꓲ ꓗꓪ ꓛꓲ ꓣꓳ ꓐꓱ ꓶ ꓬꓰ ꓢꓲ ꓫꓵꓸ ꓙ ꓗꓷ ꓟ ꓗꓪ ꓐꓰ ꓣꓳ ꓬꓲ ꓔꓯ ꓙꓵꓻ ꓕꓯ ꓠꓽ ꓣꓳ ꓠꓽ ꓙꓵꓻ ꓫꓬ ꓟ ꓚꓬꓹ ꓟꓶ ꓡꓳ꓿ ꓕꓱ ꓕꓲ ꓡꓰ ꓐꓯꓳ꓿ ꓪꓴ-ꓢ ꓔꓯ ꓟ ꓙꓵꓻ ꓠꓬꓲ ꓙꓵꓻ ꓫꓬ ꓟ ꓚꓬꓹ ꓟꓶ ꓟ ꓓ꓿ ꓣꓳ ꓟ ꓕꓳ ꓥꓪ ꓕꓱ ꓞꓲ ꓥꓪ ꓞꓲ ꓛꓳ ꓗꓪ ꓖꓶ ꓪꓴ-ꓢ ꓣꓱꓽ ꓛꓰ ꓠꓬ ꓮꓸ ꓓꓯ ꓛꓬ ꓖꓴ ꓡꓰ ꓐꓰ ꓟꓽ ꓗ ꓙꓲ-ꓢꓴ ꓗꓪ ꓐꓰ ꓮꓽ ꓟꓬꓹ ꓣꓳ ꓐꓱ ꓶ ꓬꓰ ꓓꓳ ꓡꓰꓳ꓿ ꓮꓽ ꓟꓬꓹ ꓣꓳ ꓐꓱ ꓶ ꓬꓰ ꓓꓳ ꓡꓰꓳ꓿ ꓣꓳ ꓟ ꓕꓳ ꓥꓪ ꓕꓱ ꓞꓲ ꓦꓲ ꓞꓲ ꓗꓴꓸ ꓗꓪ ꓐꓰ ꓙꓲ-ꓢꓴ ꓡꓰ ꓙꓵꓻ ꓫꓬ ꓟ ꓟꓲꓽ ꓕꓲ ꓫꓵꓽ ꓬꓰ ꓗꓷ ꓟ ꓗꓪ ꓐꓰ ꓐꓰˍ ꓟꓲ ꓞꓳ ꓤ ꓠꓬ ꓪꓴ-ꓢ ꓐꓰ ꓧꓳꓹ ꓡꓰ ꓢꓲ ꓙꓵꓻ ꓫꓬ ꓟ ꓚꓬꓹ ꓟꓶ ꓢꓲ ꓠꓬꓲ ꓢꓯꓸ ꓟꓬ ꓟꓶˍ ꓟ ꓥꓳ ꓡꓳꓸ ꓓꓴ ꓙꓳ ꓡꓰꓳ ꓕꓯ ꓙꓵꓻ ꓫꓬ ꓟ ꓚꓬꓹ ꓟꓶ ꓟ ꓮꓽ ꓔꓳ ꓢ ꓢ ꓟ ꓥ꓿ ꓢ ꓢ ꓟ ꓗꓪ ꓐꓰ ꓙꓵꓻ ꓫꓬ ꓟ ꓚꓬꓹ ꓟꓶ ꓟ ꓓ꓿ ꓢꓲ ꓒꓽ ꓬꓰ-ꓢꓴ ꓣꓳ ꓐꓱ ꓶ ꓫꓵꓻ ꓙ ꓗꓪ ꓟ ꓗꓷ ꓟ ꓗꓪ ꓐꓰ ꓬꓲ ꓔꓯ ꓙꓵꓻ ꓕꓯ ꓠꓬ ꓙꓵꓻ ꓫꓬ ꓟ ꓚꓬꓹ ꓟꓶ꓿ ꓙꓵꓻ ꓫꓬ ꓟ ꓚꓬꓹ ꓟꓶ ꓟ ꓗꓪ ꓐꓰ ꓕꓲ ꓞꓲꓼ ꓕꓲ ꓑ ꓢꓯꓸ ꓟꓬ ꓟꓶ ꓠꓹ ꓟ ꓥꓳ ꓡꓳꓸ ꓓꓴ ꓟꓲ ꓙꓳ ꓡꓰꓳ꓿ ꓮ ꓠꓯ ꓬꓰ-ꓢꓴ ꓡꓰ ꓣꓳ ꓔꓯ ꓕꓱ ꓡꓱ ꓫꓬꓹ ꓖꓶ ꓡ꓿ ꓙꓵꓻ ꓫꓬ ꓟ ꓚꓬꓹ ꓟꓶ ꓢꓴ ꓣꓳ ꓟꓲ ꓬꓰ ꓠꓹ ꓟ ꓥꓳ꓿ ꓟꓲ ꓬꓰ ꓠꓹ ꓟ ꓢꓲ ꓒꓽ ꓬꓰ-ꓢꓴ ꓡꓰ ꓣꓳ ꓔꓯ ꓢꓯꓼ ꓟꓬ ꓖꓶ ꓡ ꓟ ꓡꓰ ꓐꓰ ꓬꓲ ꓢꓯꓼ ꓟꓬ ꓔꓯ ꓫꓬꓼ ꓒꓴꓽ ꓢꓲ ꓠꓬꓲ ꓥꓳ ꓡꓳꓸ ꓓꓴ ꓙꓳˍ ꓟ ꓡꓰ ꓐꓰ ꓥꓳ ꓡꓳꓸ ꓓꓴ ꓙꓳ ꓢꓴ ꓬꓲ ꓟꓲ ꓬꓲ ꓔꓯ ꓢꓲ ꓙꓰ ꓢꓲ ꓡꓳꓸ ꓠꓬꓲ ꓔꓬ ꓢꓴ ꓐꓱ ꓶ ꓠꓽ ꓮ ꓕꓯ ꓟꓲ ꓢꓲ ꓒꓽ ꓠꓬꓲ ꓥꓪ ꓔꓯ ꓚꓰꓼ ꓙ ꓢꓴ ꓥꓳ꓾ ꓥꓪ ꓐꓱ ꓶ ꓫꓵꓻ ꓙ ꓢꓴ ꓥꓳ꓾ ꓥꓪ ꓥꓳ ꓡꓳꓸ ꓖꓴ ꓥꓳ ꓐꓯˍ ꓟ ꓔꓯ ꓠꓲꓹ ꓟ ꓗꓪ ꓗꓷ ꓔ ꓢꓲ ꓠꓬꓲ ꓢꓲ ꓒꓽ ꓔꓯ ꓫꓱꓸ ꓖꓶ ꓪꓴꓸ ꓓꓴ ꓕꓱ ꓡꓯ꓿ ꓪꓴ-ꓢ ꓐꓯ ꓘꓶ ꓵ ꓡꓯ꓾ ꓪꓴ-ꓢ ꓐꓯ ꓘꓶ ꓠ ꓠꓹ ꓟꓶ ꓢꓲ ꓢꓴ ꓒꓬꓱꓼ ꓡ ꓝꓲ꓾ ꓪꓴ-ꓢ ꓐꓯ ꓘꓶ ꓔꓯ ꓠ ꓠꓹ ꓢꓲ ꓙꓰˍ ꓟ ꓕꓯ ꓟꓲ ꓙꓳ ꓝꓲ ꓐꓯˍ ꓟ ꓕꓲ ꓗꓪ ꓟ-ꓕꓲ-ꓕꓳ ꓥꓪ ꓕꓱ ꓛꓳꓽ ꓝꓲ ꓗꓪ ꓠꓽ ꓙꓵꓻ ꓫꓬ ꓟ ꓔꓯ ꓟꓶ ꓢꓲꓽ ꓢꓲ ꓠꓽ ꓶꓼ ꓙꓳ ꓫꓵꓸ ꓙꓳˍ ꓡꓳ꓿ ꓕꓱ ꓕꓱ ꓡꓱ ꓐꓯ꓿ ꓮ ꓡꓲꓳ ꓐꓯ ꓠꓬ ꓬꓲ ꓪꓽ ꓠꓽ ꓒ ꓐꓳ ꓟꓶ ꓡꓰ ꓥꓳ꓿ ꓕꓱ ꓣꓳ ꓠꓬ ꓪꓴ-ꓢ ꓙꓲ ꓫꓬ ꓟ ꓔꓯ ꓟꓶ ꓢꓲꓼ ꓢꓴ ꓣꓳ ꓬꓰ ꓡꓯ꓿ ꓖꓳ ꓡꓱ ꓕꓯ ꓠꓬ ꓣꓳ ꓠꓬ ꓒ ꓐꓳ ꓟꓶ ꓡꓰ ꓥꓳ꓿ ꓟꓽ ꓖꓶ ꓖꓶ ꓟꓽ ꓬꓰ ꓟꓶ ꓡꓰ ꓗꓪ ꓛꓲ ꓐꓳ ꓡꓰ ꓗꓪ ꓛꓲ ꓣꓳ ꓔꓯ ꓪꓴ-ꓢ ꓡꓰ ꓖꓶ ꓡ ꓥꓳ꓿ ꓟꓴꓽ ꓖꓪ ꓕꓳ ꓶ 1 ꓦ 7 ꓕꓱ 9 ꓝꓲ ꓢꓲꓼ ꓔꓬ ꓢꓴ ꓔꓯˍ ꓟꓲ ꓬꓲ ꓡꓰ ꓢꓲ ꓘꓪ ꓓꓰꓼ ꓡꓰ ꓝꓲꓳ꓿ ꓟꓶꓼ ꓔꓬ ꓢꓴ ꓔꓯˍ ꓟꓲ ꓙꓲˍ ꓟ ꓡꓰ ꓐꓳ ꓡꓰ ꓝꓲꓳ꓿ ꓕꓯ ꓢꓲꓼ ꓔꓬ ꓢꓴ ꓔꓯ ꓢꓲ ꓙꓰ ꓢꓴ ꓔꓯ ꓟꓶꓽ ꓢꓲꓼ ꓢꓴ ꓔꓯ ꓦꓲ ꓟꓶꓽ ꓢꓴ ꓔꓯ ꓮꓽ ꓙꓵ ꓔꓯ ꓪꓴ-ꓢ ꓡꓰ ꓙꓲˍ ꓟ ꓡꓰ ꓐꓳ ꓡꓰ ꓝꓲꓳ꓿ ꓪꓴ-ꓢ ꓐꓯ ꓘꓶꓽ ꓗꓪ ꓐꓰ ꓐꓳ ꓡꓰ ꓝꓲꓳ꓿ ꓙꓲ ꓫꓬ ꓟ ꓡꓰ ꓣꓳ ꓔꓯ ꓢꓯꓼ ꓟꓬ ꓟꓶ ꓢꓴ ꓒꓬꓱꓼ ꓡ ꓝꓲꓳ꓿ ꓢꓲ ꓒꓽ ꓬꓰ-ꓢꓴ ꓙꓲ ꓫꓬ ꓟ ꓣꓳ ꓐꓱ ꓶ ꓬꓰ ꓓꓳ ꓡꓰꓳ꓿ ꓣꓳ ꓐꓱ ꓶ ꓬꓰ ꓓꓳ ꓡꓰ ꓟ ꓔꓯ ꓮ ꓕꓯˍ ꓟꓲ ꓢꓲꓽ ꓙꓰ ꓢꓲ ꓠꓬꓲ ꓪꓴ-ꓢ ꓔꓯ ꓡꓳꓸ ꓔꓬ ꓕꓯ ꓪꓴ-ꓢ ꓠꓲꓹ ꓡꓶꓽ ꓔꓯ ꓧꓪ ꓡꓯ꓾ ꓪꓴ-ꓢ ꓐꓯ ꓘꓶ ꓔꓯ ꓒꓵꓽ ꓛꓳ ꓡꓯ꓿ ꓖꓳ ꓟ ꓠꓹ ꓐ ꓕꓲ ꓥꓳ ꓟꓶ ꓢꓲꓼ ꓢꓴ ꓔꓯ ꓠꓽ ꓮ ꓡꓲ ꓟꓲ ꓟꓽ ꓡꓳ ꓗꓷ ꓒ ꓐꓲ ꓙꓲˍ ꓟ ꓡꓰ ꓣꓳ ꓔꓯ ꓐꓳ ꓡꓰ ꓝꓸ ꓥꓳ ꓐꓯˍ ꓟ ꓔꓯ ꓣꓳ ꓕꓽ ꓟꓲ ꓡꓰ ꓟꓴꓽ ꓖꓪ ꓕꓳ ꓶ 84 ꓕꓱ 2 ꓝꓲ꓾ ꓥꓪ ꓶ ꓟꓬ ꓠꓬ ꓬꓲ ꓧꓳꓽ ꓧꓪ ꓠꓴ ꓡ ꓙꓳ ꓓꓰ ꓔꓯ ꓮꓽ ꓗꓸ ꓢꓲ ꓙꓰˍ ꓡꓳ꓿ ꓥꓪ ꓠꓬ ꓢꓯꓸ ꓔꓬ ꓟ ꓪꓴ-ꓢ ꓠꓴ ꓔꓯ ꓗꓹ ꓛꓲˍ ꓠꓬꓲ ꓕꓲ ꓠꓲꓹ ꓟ ꓡꓱꓸꓼ ꓟꓴꓽ ꓖꓪ ꓖꓪ ꓢꓲ ꓫꓱꓸ ꓖꓶˍ ꓥꓳ ꓕꓯ ꓪꓴ-ꓢ ꓐꓯ ꓘꓶ ꓔꓯ ꓟꓶ ꓢꓲꓼ ꓢꓴ ꓢꓲ ꓙꓰ ꓢꓴ ꓪꓴ-ꓢ ꓡ ꓙꓳ ꓓꓰ ꓔꓯ ꓢꓲ ꓙꓰ ꓢꓴ ꓮꓽ ꓙꓵ ꓠꓽ ꓪꓴ-ꓢ ꓠꓴ ꓔꓯ ꓗꓹ ꓛꓲˍ ꓠꓬꓲ ꓫꓸ ꓟꓳ꓿ ꓥꓪ ꓠꓬ ꓕꓲ ꓠꓲꓹ ꓟ ꓡꓱꓸꓼ ꓠꓴ ꓔꓯ ꓫꓱꓸ ꓖꓶˍ ꓥꓳ ꓐꓯˍ ꓟ ꓮ ꓕꓯ ꓟꓲ ꓙꓳ ꓝꓲ꓿ ꓪꓴ-ꓢ ꓔꓯ ꓢꓲ ꓙꓰ ꓢꓲ ꓡꓳꓸ ꓔꓬ ꓢꓴ ꓮꓽ ꓙꓵ ꓠꓽ ꓕꓲ ꓠꓲꓹ ꓟ ꓡꓱꓸꓼ ꓪꓴ-ꓢ ꓔꓯ ꓫꓱꓸ ꓖꓶˍ ꓟ ꓕꓯ ꓟꓲ ꓙꓳ ꓝꓲ꓿ ꓕꓲ ꓣꓳ ꓔꓯ ꓫꓱꓸ ꓖꓶ ꓟꓽ ꓙꓽ ꓕꓽ ꓐꓯ꓾ ꓕꓲ ꓣꓳ ꓔꓯ ꓫꓱꓸ ꓖꓶ ꓙꓽ꓾ ꓟꓲꓽ ꓬꓰ ꓫꓱꓸ ꓖꓶ ꓙꓽ꓾ ꓢꓯꓸ ꓗꓷ ꓫꓬꓹ ꓫꓱꓸ ꓖꓶ ꓙꓽ꓾ ꓟꓳꓻ ꓓꓳ ꓫꓬꓹ ꓫꓱꓸ ꓖꓶ ꓙꓽ꓾ ꓦꓲ ꓘꓪ ꓫꓱꓸ ꓖꓶ ꓙꓽ꓾ ꓬꓲ ꓔ ꓖꓪ ꓫꓱꓸ ꓖꓶ ꓙꓽ꓾ ꓢ ꓘꓪ ꓔꓴ ꓡ ꓔꓯ ꓫꓱꓸ ꓖꓶ ꓙꓽ ꓢꓴ ꓕꓱ ꓡꓱ ꓬꓰ ꓡꓯ꓿ ꓪꓴ-ꓢ ꓔꓯ ꓢꓲ ꓙꓰ ꓔꓬ ꓢꓴ ꓢꓲ ꓡꓳꓸ ꓔꓬ ꓢꓴ ꓠꓽ ꓪꓴ-ꓢ ꓔꓯ ꓮ ꓟ ꓠ ꓠꓽ ꓫꓱꓸ ꓖꓶ ꓪ ꓡꓰ ꓝꓲ ꓓꓴ ꓬꓰ ꓡꓯ꓿ ꓪꓴ-ꓢ ꓔꓯ ꓗꓹ ꓛꓲ ꓠꓬꓲ ꓪꓴ-ꓢ ꓔꓯ ꓕꓲ ꓠꓲꓹ ꓟ ꓡꓱꓸꓼ ꓫꓱꓸ ꓖꓶ ꓢꓴ ꓣꓳ ꓬꓰ ꓡꓯ꓿ ꓖꓳ ꓕꓯ ꓪꓴ-ꓢ ꓮ ꓘꓶꓸ ꓗꓹ ꓛꓲ ꓥ꓿ ꓟꓴꓽ ꓖꓪ ꓕꓳ ꓶ 84 ꓕꓱ 10 ꓝꓲ꓾ ꓠꓴ ꓡ ꓙꓳ ꓔꓲ ꓗꓪ ꓕꓲ ꓠꓬꓲ ꓔꓬ ꓟ ꓠꓬ ꓠꓱꓸ ꓐꓯꓼ ꓗꓪ ꓕꓲ ꓔꓴ ꓠꓬꓲ ꓔꓬ ꓟ ꓢꓲ ꓟꓽ ꓞꓲ ꓙꓲˍ ꓡꓳ꓿ ꓥꓪ ꓠꓬ ꓞꓳ ꓥꓶ ꓐꓴ ꓦꓲ ꓗꓪ ꓔꓬ ꓟ ꓕꓯꓽ ꓢꓲ ꓥꓪ ꓪꓴ-ꓢ ꓠꓴ ꓦꓲ ꓗꓪ ꓘꓹ ꓘꓶꓽ ꓦꓴ ꓠꓬꓲ ꓢꓴ ꓬꓰˍ ꓟ ꓔꓯ ꓟꓬ ꓠꓬꓲ ꓠꓲꓹ ꓫꓵˍ ꓡꓳ꓿ ꓕꓱ ꓡꓱ ꓐꓯˍ꓿ ꓪꓴ-ꓢ ꓡ ꓙꓳ ꓔꓲ ꓗꓪ ꓕꓲ ꓠꓬꓲ ꓔꓬ ꓟ ꓠꓬ ꓠꓱꓸ ꓐꓯꓼ ꓗꓪ ꓕꓲ ꓔꓴ ꓠꓬꓲ ꓔꓬ ꓟ ꓢꓲ ꓟꓽ ꓞꓲ ꓙꓲˍ ꓙꓳ꓿ ꓕꓲ ꓠꓬꓲ ꓗꓹ ꓛꓲ ꓫꓵꓽ ꓕꓯ ꓣꓳ ꓢꓲ ꓙꓰ ꓟꓳꓻ ꓡꓳꓸ ꓔꓬ ꓫꓵꓽ ꓥꓳ꓿ ꓢꓲ ꓙꓰ ꓔꓬ ꓫꓵꓽ ꓥꓳ꓿ ꓮ ꓠꓯ ꓣꓳ ꓢꓲ ꓙꓰ ꓢꓲ ꓬꓲ ꓔꓯ ꓫꓵꓸ ꓖꓶ ꓪꓴꓸ ꓓꓴ ꓕꓱ ꓟ ꓬꓲ ꓐꓯ ꓘꓶꓽ ꓢꓳ ꓟ ꓬꓲ ꓖꓳ ꓟ ꓗꓷ ꓡꓰ꓿ ꓕꓲ ꓠꓬꓲ ꓟ ꓡꓰ ꓕꓲ ꓔꓴ ꓠꓬꓲ ꓡꓰ ꓗꓹ ꓛꓲ ꓐꓯ ꓔ ꓣꓳ ꓟꓲ ꓠꓯ ꓗꓪ ꓡꓰ ꓟꓶ ꓛꓲ ꓮ ꓠꓬꓲ ꓔꓴ ꓘꓴ ꓔꓬ ꓗꓳ꓾ ꓠꓬꓲ ꓔꓴ ꓘꓴ ꓓꓯ ꓢ ꓔꓬ ꓗꓳ꓿ ꓮ ꓠ ꓪꓴ-ꓢ ꓕꓲ ꓒꓳꓹ ꓗꓪ ꓟꓴꓽ ꓗꓪ ꓔꓯ ꓢꓲ ꓗꓪ ꓕꓲ ꓒꓳꓹ ꓗꓪ ꓠꓽ ꓪꓴ-ꓢ ꓡ ꓙꓳ ꓔꓲ ꓗꓪ ꓠꓽ ꓕꓲ ꓠꓬꓲ ꓠꓬꓲ ꓔꓬ ꓐꓴ ꓟ ꓠꓬꓲ ꓟ ꓕꓱ ꓟꓲ ꓠꓯ ꓗꓪ ꓠꓬꓲ ꓔꓴ ꓘꓴ ꓟ ꓞꓲ ꓗꓹ ꓣꓳ ꓕꓱ ꓔꓱ ꓠꓬ ꓪꓴ-ꓢ ꓦꓬꓼ ꓠꓬꓲ ꓐꓰ ꓣꓳ ꓦꓬꓼ ꓠꓬꓲ ꓟꓽ ꓫꓵ꓿ ꓕꓱ ꓟ ꓔꓯ ꓓꓴꓽ ꓙꓽ ꓢꓲ ꓠꓬꓲ ꓪꓴ-ꓢ ꓡ ꓜꓳ ꓓꓰ ꓔꓯ ꓢꓲꓽ ꓙꓬ ꓢꓲ ꓠꓬꓲ ꓢꓲ ꓒꓽ ꓔꓯ ꓫꓱꓸ ꓖꓶ ꓪꓴꓸ ꓓꓴ ꓕꓱ ꓟ ꓗꓪ ꓮ ꓕꓯ ꓟꓲ ꓠꓲꓹ ꓡꓱ ꓢꓯꓼ ꓕꓴ ꓡꓯ꓿ ꓠꓱꓸ ꓐꓯꓼ ꓗꓪ ꓠꓽ ꓕꓲ ꓔꓴ ꓠꓬꓲ ꓔꓬ ꓡꓰ ꓥꓪ ꓔꓬ ꓠꓲꓹ ꓟꓽ ꓫꓵ꓿ ꓠꓱꓸ ꓐꓯꓼ ꓗꓪ ꓥ ꓕꓲ ꓔꓴ ꓠꓬꓲ ꓔꓬ ꓟ ꓬꓲ ꓛꓲ ꓠꓬ ꓪꓴ-ꓢ ꓠꓴ ꓡ ꓜꓳ ꓓꓰ ꓗꓪ ꓠꓴ ꓘꓹ ꓘꓶꓽ ꓩꓴ ꓠꓬꓲ ꓞꓹ ꓩꓴ ꓠꓬꓲ ꓠꓲꓹ ꓫꓵˍ ꓥ꓿ ꓖꓳ ꓟ ꓠꓬ ꓥꓪ ꓟꓬꓽ ꓠꓬꓲ ꓠꓲꓹ ꓫꓵˍ ꓡꓳ ꓕꓱ ꓡꓱ ꓐꓱ ꓫꓵ꓿ ꓣꓳ ꓪꓴ-ꓢ ꓙꓽ ꓠꓴ ꓕꓱ ꓡꓱ ꓠꓲꓹ ꓫꓵ ꓔ꓿ ꓥꓶˍ ꓟ ꓟꓲ ꓠꓯ ꓗꓪ ꓥꓶˍ ꓟ ꓦꓲ ꓗꓪ ꓔꓬ ꓠꓲꓹ ꓟꓽ ꓫꓵ꓿ ꓥꓶˍ ꓟ ꓟꓲ ꓠꓯ ꓗꓪ ꓔꓬ ꓠꓲꓹ ꓟꓽ ꓫꓵ꓿ ꓪꓴ-ꓢ ꓦꓲ ꓗꓪ ꓔꓬ ꓠꓽ ꓟ ꓪꓴ-ꓢ ꓦꓲ ꓗꓪ ꓓꓴꓽ ꓙꓰ ꓠꓽ ꓟ ꓟꓶ ꓢꓲ ꓡꓳꓸ ꓔꓬ ꓡꓯ꓿ ꓮ ꓔꓳ ꓕ ꓗꓷ ꓡꓰ ꓝꓲ꓿ ꓣꓳ ꓟꓶ ꓢꓲ ꓮ ꓟ ꓬꓲ ꓖꓳ ꓕ ꓗꓷ ꓡꓰ ꓝꓲ꓿ ꓣꓳ ꓠꓬ ꓗꓹ ꓛꓲˍ ꓟ ꓕꓲ ꓔꓴ ꓘꓳꓼ ꓡꓰ ꓠꓲ ꓕꓲ ꓠꓬꓲ ꓡꓰ ꓐꓰ ꓗꓹ ꓫꓵ ꓗꓪ ꓙꓰ ꓠꓽ ꓟ ꓕꓲ ꓔꓴ ꓘꓳꓼ ꓔꓬ ꓗꓷ ꓕꓽ ꓡꓰ ꓮ ꓠꓯ ꓕꓲ ꓔꓴ ꓘꓳꓼ ꓔꓬ ꓗꓷ ꓡꓯ ꓮ ꓠꓯ ꓕꓲ ꓠꓬꓲ ꓡꓰ ꓔꓲ ꓚ ꓟꓶˍ ꓟ ꓠꓽ ꓠꓴ ꓕꓽ ꓐꓯ ꓟ ꓕꓲ ꓔꓴ ꓘꓳꓼ ꓡꓳ ꓣꓳ ꓟ ꓕꓯ ꓕꓲ ꓠꓬꓲ ꓕꓲ ꓡꓰ ꓔꓳ ꓫꓵ ꓕꓲ ꓠꓬꓲ ꓗꓹ ꓛꓲ ꓫꓵ ꓔꓬ ꓧꓪ ꓟ ꓛꓲ ꓕꓲ ꓔꓴ ꓘꓳꓼ ꓡꓳ ꓬꓲ ꓕꓯ ꓕꓲ ꓠꓬꓲ ꓡꓰ ꓗꓹ ꓙꓳ꓿ ꓟꓲ ꓠꓯ ꓗꓪ ꓠꓽ ꓫꓸ ꓙꓵ ꓟꓶ ꓙꓲ ꓓꓴ ꓬꓲ ꓫꓵꓹ ꓙꓵ ꓕꓲ ꓝꓲ ꓟ ꓧꓪ ꓠꓻ ꓓꓵꓽ ꓠꓻ ꓐꓲ ꓠꓻ ꓧꓶ ꓔꓳꓹ ꓜꓳꓽ ꓟ ꓟꓷꓽ ꓠꓷꓹ ꓑꓲꓸ ꓗꓹ ꓕꓲ ꓖꓼ ꓙꓰ ꓟ ꓧꓪ ꓕꓲ ꓖꓼ ꓙꓰ ꓡꓰ ꓡꓯꓼ ꓒꓯꓹ ꓞꓲꓽ ꓗ ꓟꓷꓽ ꓠꓷꓹ ꓑꓲꓸ ꓓꓴ ꓡꓳ ꓩꓴ ꓐꓯ ꓞꓲꓽ ꓟꓶ ꓛꓲ ꓛꓲ ꓗꓹ ꓟꓲ ꓠꓯ ꓗꓪ ꓫꓸ ꓙꓵ ꓟꓶ ꓙꓲ ꓟ ꓕꓱ ꓡꓱ ꓫꓵ ꓮꓽ ꓘꓶꓸ ꓔꓳꓹ ꓜꓳꓽ꓿ ꓕꓲ ꓠꓬꓲ ꓔꓬ ꓟ ꓕꓲ ꓔꓴ ꓠꓬꓲ ꓡꓰ ꓔꓳ ꓕꓱ ꓥꓳ ꓡꓰ꓿ ꓕꓲ ꓠꓬꓲ ꓔꓬ ꓟ ꓕꓲ ꓔꓴ ꓠꓬꓲ ꓡꓰ ꓮ ꓠꓽ ꓗꓴꓷ ꓙꓰ ꓟ ꓠꓽ ꓡꓳ ꓠꓲꓹ ꓗꓷ ꓟꓬ ꓗꓷ ꓠꓲꓹ ꓟ ꓫꓸ ꓠꓲ ꓕꓱ ꓡꓱ ꓗꓹꓳ꓿ ꓖꓳ ꓡꓱ ꓐꓯˍ ꓟꓲ ꓪꓴ-ꓢ ꓠꓲꓹ ꓡꓶꓽ ꓔꓯ ꓪꓴ-ꓢ ꓐꓯ ꓘꓶ ꓔꓯ ꓧꓪ ꓢꓲ ꓪꓴ-ꓢ ꓔꓯ ꓢꓲ ꓙꓰ ꓥꓳ ꓡꓳꓸ ꓔꓬ ꓢꓴ ꓐꓱ ꓶ ꓠꓽ ꓢ ꓖꓪ ꓢꓲ ꓒ ꓐꓲ ꓕꓲ ꓪꓽ ꓔꓬ ꓟꓶ ꓕꓽ ꓠꓽ ꓕꓲ ꓔꓴ ꓘꓳꓼ ꓟ ꓡꓰ ꓠꓲ ꓕꓲ ꓠꓬꓲ ꓡꓰ ꓗꓪ ꓛꓲ ꓗꓹ ꓛꓲ ꓫꓵ ꓗꓪ ꓣꓳ ꓛꓲ ꓓꓴ ꓥ꓿ ꓣꓳ ꓠꓲꓹ ꓟ ꓕꓯ ꓙꓰ ꓟꓲ ꓠꓯ ꓗꓪ ꓠꓬꓲ ꓗꓪ ꓛꓲ ꓫꓸ ꓙꓵ ꓟꓶ ꓙꓲ ꓓꓴ ꓔꓳꓹ ꓜꓳꓽˍ ꓟꓲ ꓪꓴ-ꓢ ꓔꓯ ꓦ ꓡꓱ ꓟ ꓗꓪ ꓪꓴ-ꓢ ꓐꓯ ꓘꓶ ꓢꓳ ꓟ ꓗꓪ ꓪꓴ-ꓢ ꓠꓲꓹ ꓡꓶꓽ ꓔꓯ ꓧꓪ ꓟ ꓗꓪ ꓪꓴ-ꓢ ꓐꓯ ꓘꓶ ꓔꓯ ꓪꓴ-ꓢ ꓔꓯ ꓫꓱꓸ ꓖꓶ ꓟ ꓗꓪ ꓠꓲꓹ ꓟ ꓕꓯ ꓙꓰ ꓡꓰ ꓜꓲꓽ ꓢꓲ ꓜꓲꓽ ꓢꓲ ꓢꓯꓼ ꓙꓳ ꓙꓳ ꓢꓯꓼ ꓙꓳ ꓙꓳ ꓪꓴ-ꓢ ꓐꓯ ꓘꓶ ꓗꓪ ꓐꓰ ꓠꓲꓹ ꓟ ꓗꓳꓹ ꓖꓶ ꓡ ꓟ ꓔꓯ ꓪꓴ-ꓢ ꓐꓯ ꓘꓶ ꓔꓯ ꓟ ꓠꓽ ꓠ ꓵ ꓢꓲ ꓠꓬꓲ ꓢꓯꓼ ꓪ ꓪꓴ-ꓢ ꓐꓯ ꓘꓶ ꓗꓪ ꓐꓰ ꓣꓴ ꓡꓯ ꓖꓳ ꓡꓱ ꓢꓲ ꓪꓴ-ꓢ ꓔꓯ ꓢꓲ ꓙꓰ ꓢꓲ ꓡꓳꓸ ꓔꓬ ꓟ ꓗꓪ ꓠꓲꓹ ꓟ ꓕꓯ ꓙꓰ ꓡꓰ ꓠꓬꓲ ꓕꓲ-ꓟꓳ-ꓕꓲ-ꓪꓴ ꓡꓲ ꓕꓱ ꓦꓰꓼ ꓝꓲ ꓬꓲ ꓟꓳꓸ ꓖꓶ ꓡ ꓟ ꓔꓯ ꓢꓲ ꓙꓰ ꓔꓬ ꓢꓴ ꓥ ꓕ ꓑꓳꓸ ꓔꓯ ꓟꓲ ꓖꓶˍ ꓥꓳ ꓐꓯ ꓕꓽ ꓙꓵꓻ ꓫꓬ ꓟ ꓪꓴꓸ ꓛꓴ ꓜꓲ ꓓꓴ ꓒꓳ-ꓡꓳ ꓡꓰ ꓐꓯ ꓔ ꓟ ꓟꓲ ꓠꓯ ꓗꓪ ꓫꓸ ꓙꓵ ꓓꓴ ꓮꓸ ꓫꓵ ꓔꓳꓹ ꓜꓳꓽ ꓥ ꓟꓲ ꓪꓴ-ꓢ ꓙꓵꓻ ꓫꓬ ꓟ ꓠꓲꓹ ꓟ ꓠꓯꓸꓼ ꓗꓪ ꓣꓳ ꓗꓳ ꓓꓱꓽ ꓗꓪ ꓖꓪꓽ ꓔ ꓬꓰ-ꓢꓴ ꓙꓲ-ꓢꓴ ꓡꓰ ꓬꓰ ꓗꓷ ꓔꓬ ꓟ ꓙꓵꓻ ꓫꓬ ꓟ ꓟꓲ ꓢꓯꓼ ꓟꓬ ꓝꓸ ꓟ ꓐꓯ ꓘꓶ ꓣꓳ ꓠꓲꓹ ꓟ ꓗꓪ ꓗꓶ ꓔ ꓢꓴ ꓠꓬꓲ ꓪꓴ-ꓢ ꓐꓯ ꓘꓶ ꓔꓯ ꓒꓵꓽ ꓛꓳ ꓢꓲ ꓠꓽ ꓡꓳꓸ ꓔꓬ ꓕꓯ ꓫꓸ ꓙꓵ ꓓꓴ ꓮ ꓡꓲ ꓫꓵꓽ ꓔꓳꓹ ꓜꓳꓽ ꓖꓶ ꓠꓲꓹ ꓟ ꓟꓽ ꓙꓬ ꓙꓬ꓿ ꓟꓽ ꓙꓳ ꓙꓳ ꓪꓴ-ꓢ ꓠꓬ ꓥꓪ ꓢꓯꓼ ꓪꓽ ꓥꓳ ꓐꓯ ꓢꓲ ꓠꓬꓲ ꓟꓽ ꓙꓳ ꓙꓳ ꓥꓪ ꓢꓯꓸ ꓔꓬ ꓥꓳ ꓐꓯˍ ꓟ ꓡꓰ ꓐꓰ ꓮꓽ ꓢꓳ ꓬꓲ-ꓢ-ꓬ ꓕꓳ ꓗꓪ ꓖꓳ ꓡꓱ ꓢꓯꓸ ꓔꓬ ꓢꓲ ꓠꓬꓲ ꓪꓴ-ꓢ ꓠꓲꓹ ꓡꓶꓽ ꓧꓪ ꓟ ꓔꓯ ꓕꓽ ꓙꓬ ꓡꓰ꓾ ꓠꓲꓹ ꓟ ꓕꓽ ꓙꓬ ꓡꓰ꓿ ꓖꓳ ꓕꓯ ꓠꓬ ꓕꓲ ꓠꓬꓲ ꓠꓴ ꓦ ꓡꓱ ꓗꓷ ꓟ꓾ ꓠꓴ ꓥꓳ ꓡꓳꓸ ꓗꓷ ꓟ꓾ ꓠꓴ ꓢꓲ ꓙꓰ ꓢꓲ ꓪꓴ-ꓢ ꓔꓯ ꓡꓳꓸ ꓗꓷ ꓟ ꓠꓬ ꓬꓲ ꓖꓳ ꓟ ꓗꓷ ꓡꓰ ꓕꓲ ꓠꓬꓲ ꓠꓴ ꓘꓴ ꓣꓴ ꓟꓶˍ ꓥꓳ꓿ ꓙꓲ ꓫꓬ ꓟ ꓪꓴꓸ ꓛꓴ ꓠꓴ ꓘꓴ ꓣꓴ ꓟꓶˍ ꓥꓳ꓿ ꓝꓲ ꓓꓴ ꓒꓳ-ꓡꓳ ꓐꓯˍ ꓟ ꓡꓰ ꓐꓰ ꓙꓲ ꓫꓬ ꓟ ꓪꓴꓸ ꓛꓴ ꓝꓲ ꓓꓴ ꓒꓳ-ꓡꓳ ꓕꓲ ꓣꓳˍ ꓡꓰ ꓟ ꓥ꓿ ꓬꓲ ꓟꓳꓸ ꓖꓶ ꓡ ꓟ ꓔꓯ ꓢꓲ ꓙꓰ ꓔꓬ ꓢꓴ ꓥ ꓕ ꓑꓳꓸ ꓔꓯ ꓟꓲ ꓖꓶˍ ꓥꓳ ꓐꓯ ꓕꓽ ꓮꓽ ꓢꓳ ꓟꓸ ꓟꓲ ꓪꓴꓸ ꓓꓴ ꓗꓪ ꓐꓯˍ ꓟ ꓡꓰ ꓢꓲ ꓙꓰ ꓢꓲ ꓡꓳꓸ ꓔꓬ ꓢꓴ ꓥ ꓕ ꓑꓳꓸ ꓔꓯ ꓖꓶˍ ꓥꓳ꓿ ꓠꓬꓲ ꓟꓲ ꓣꓳ ꓕꓲ ꓣꓳ ꓡꓰ ꓕꓲ ꓣꓳ ꓢꓲ ꓙꓰ ꓢꓲ ꓡꓳꓸ ꓔꓬ ꓢꓴ ꓣꓳ ꓬꓰ ꓡꓯ꓿ ꓟꓲ ꓠꓯ ꓗꓪ ꓡꓰ ꓡꓳ ꓫꓵꓽ ꓫꓸ ꓙꓵ ꓓꓴ ꓔꓳꓹ ꓜꓳꓽ ꓖꓶ ꓣꓳ ꓠꓲꓹ ꓟ ꓕꓽ ꓙꓬ ꓡꓰ꓿ ꓬꓰ-ꓢꓴ ꓙꓲ-ꓢꓴ ꓡꓰ ꓬꓰ ꓗꓷ ꓟ ꓙꓲ ꓫꓬ ꓟ ꓐꓴ ꓞꓶ ꓙꓲ ꓫꓬ ꓟ ꓠꓲꓹ ꓟ ꓗꓪ ꓗꓷ ꓔ ꓢꓲ ꓠꓬꓲ ꓙꓲ ꓫꓬ ꓟ ꓟꓲ ꓕꓱ ꓟ ꓔꓯ ꓣꓳ ꓥ ꓟꓲ ꓢꓲ ꓒꓽ ꓬꓰ-ꓢꓴ ꓐꓯˍ ꓟ ꓡꓰ ꓐꓰ ꓟꓲꓽ ꓥ ꓕ ꓑꓳꓸ ꓗꓪ ꓙꓲˍ ꓟ ꓟꓲꓽ ꓟꓽ ꓥ ꓠꓬ ꓠꓱꓸ ꓐꓯꓼ ꓟꓲꓽ ꓔꓯ ꓟꓽ ꓐꓯ꓿ ꓙꓲ ꓫꓬ ꓟ ꓟꓲꓽ ꓪꓴ-ꓢ ꓟꓲꓽ ꓔꓯ ꓐꓱ ꓫꓵꓽ ꓮ-ꓐ-ꓡ-ꓦ ꓙꓲˍ ꓟ ꓟꓲꓽ ꓬꓰ ꓕꓽ ꓢꓲ ꓠꓬꓲ ꓙꓲˍ ꓟ ꓗ ꓛꓳ ꓘꓴ ꓟꓶˍ ꓟ ꓡꓰ ꓐꓰ ꓣꓳ ꓥ ꓟꓲ ꓙꓲ ꓫꓬ ꓟ ꓪꓴ-ꓢ ꓟꓲꓽ ꓬꓰ ꓠ ꓗꓹ ꓟ꓾ ꓪꓴ-ꓢ ꓟꓲꓽ ꓢꓯꓼ ꓕꓴ ꓠ ꓗꓹ ꓟ꓾ ꓪꓽ ꓘꓴ ꓙ ꓠ ꓗꓹ ꓟ꓾ ꓫꓱꓸ ꓤ ꓟ ꓟꓲꓽ ꓬꓰ ꓠ ꓗꓹ ꓟ꓾ ꓶꓻ ꓓꓰ ꓪꓽ ꓘꓴ ꓙ ꓡꓯꓽ ꓘꓳˍ ꓟ꓾ ꓠꓲꓹ ꓟ ꓗꓳꓹ ꓖꓶ ꓡꓯꓽ ꓘꓳˍ ꓟ ꓕꓱ ꓟ ꓣꓳ ꓬꓰ ꓡꓯ꓿ ꓕꓱ ꓟ ꓬꓰ ꓕꓯ ꓠꓽ ꓪꓴ-ꓢ ꓔꓯ ꓢꓲꓽ ꓙꓬ ꓢꓴ ꓥꓳ꓿ ꓢꓲꓽ ꓙꓬ ꓢꓴ ꓡꓳꓸ ꓔꓬ ꓢꓴ ꓟꓲꓽ ꓠꓬ ꓕꓱ ꓫꓵꓽ ꓥꓳ꓿ ꓮ-ꓐ-ꓡ-ꓦ ꓡꓰ ꓬꓲꓼ ꓢꓲ ꓬꓲ ꓔꓯ ꓙꓲˍ ꓟ ꓗꓪ ꓛꓳꓽ ꓘꓴˍ ꓟ ꓡꓰ ꓐꓰ ꓙꓲ ꓫꓬ ꓟ ꓚꓬꓹ ꓟꓶˍ ꓟ ꓡꓰ ꓐꓰ ꓣꓳ ꓥ ꓟꓲ ꓙꓲ ꓫꓬ ꓟ ꓚꓬꓹ ꓟꓶ ꓠꓹ ꓟ ꓪꓴ-ꓢ ꓐꓯ ꓘꓶ ꓕꓱ ꓟꓬ ꓘꓶ ꓕꓲ ꓖ ꓕꓲ ꓘꓶ ꓕꓲ ꓘꓶ ꓠꓬꓲ ꓘꓶ ꓟ ꓐꓯ ꓕꓲ ꓟꓬ ꓘꓶ ꓢꓴ ꓗꓷꓳ꓿ ꓟꓸ ꓟꓲ ꓣꓳ ꓓꓴ ꓠꓬ ꓢꓲꓽ ꓙꓬ ꓢꓲ ꓡꓳꓸ ꓔꓬ꓾ ꓢꓲꓽ ꓙꓬ ꓢꓲ ꓡꓳꓸ ꓔꓬ ꓕꓯ ꓬꓲꓼ ꓓꓴ ꓕꓲ ꓠꓬꓲ ꓫꓵ꓿ ꓢꓲꓽ ꓙꓬ ꓢꓲ ꓡꓳꓸ ꓔꓬ ꓢꓴ ꓮꓽ ꓙꓵ ꓢꓴ ꓠꓬ ꓙꓲ ꓫꓬ ꓟ ꓙꓲ ꓪꓴꓸ ꓛꓴ ꓟꓶˍ ꓥꓳ꓿ ꓢꓲꓽ ꓙꓬ ꓢꓲ ꓡꓳꓸ ꓔꓬ ꓢꓴ ꓮꓽ ꓙꓵ ꓠꓽ ꓟꓽ ꓟꓶ ꓟꓽ ꓗꓷ ꓡꓰ ꓟꓶ ꓠꓽ ꓟ ꓣꓳ ꓢꓯꓼ ꓕꓴ ꓡꓯ ꓮꓽ ꓔꓳ ꓕꓽ ꓗꓷ ꓡꓰ ꓝꓲ ꓐꓯˍ ꓟ ꓔꓯ ꓟꓳ ꓕꓲ ꓗꓪ ꓕꓲ ꓖ ꓕꓲ ꓘꓶ ꓕꓲ ꓟꓲ ꓮꓽ ꓟꓬꓹ ꓘꓶ ꓢꓳ ꓗꓷ ꓢꓳ ꓗꓷ ꓟ ꓮꓽ ꓙꓵ ꓪꓴ-ꓢ ꓡꓰ ꓣꓳ ꓔꓯ ꓠꓲꓹ ꓟ ꓠꓯꓸꓼ ꓗꓪ ꓚꓵꓹ ꓟꓶ ꓡꓰ ꓝꓲ ꓠꓽ ꓟ ꓮꓽ ꓙꓵ ꓢꓴ ꓔꓯ ꓪꓴ-ꓢ ꓦ ꓗꓪ ꓐꓰ ꓶꓼ ꓤ ꓫꓱꓹ ꓤ ꓟꓶ ꓝꓲ ꓕꓲ ꓗꓪ ꓛꓲ ꓥꓳ꓿ ꓧꓪ ꓧꓪ ꓟꓸ ꓟꓲ ꓟꓽ ꓟꓲ ꓠꓲ ꓠꓽ ꓟ ꓐꓱ ꓶ ꓶꓼ ꓙꓳ ꓫꓱꓹ ꓙꓳ ꓟ ꓐꓹ ꓐ꓾ ꓪꓽ ꓠꓬꓲˍ ꓟ ꓐꓹ ꓐ꓾ ꓢꓯꓼ ꓟꓬ ꓢꓲ ꓒ꓾ ꓐꓯ ꓘꓶꓽ ꓬꓲ ꓢꓲ ꓒ꓾ ꓢꓯꓸ ꓔꓬ ꓟ ꓢꓲ ꓒ ꓐꓹ ꓐꓽꓳ ꓠꓴ ꓐꓯ ꓘꓶ ꓕꓱ ꓕꓲ ꓑ ꓢꓲꓼ ꓙꓬ ꓢꓲ ꓡꓳꓸ ꓔꓬ ꓟ ꓔꓯ ꓟꓳꓸ ꓠꓴ ꓐꓯ ꓘꓶ ꓢꓳ ꓗꓷꓳ꓿ ꓥꓪ ꓠꓴ ꓠꓬ ꓠꓴ ꓤ ꓠꓴ ꓠꓴ ꓫꓵꓽ ꓡꓰ ꓪꓴ-ꓔ ꓢꓴ ꓮꓽ ꓙꓵ ꓠꓽ ꓠꓴ ꓔꓯ ꓢꓲꓼ ꓙꓬ ꓢꓴ ꓮ ꓡꓲ ꓥꓳ ꓐꓹ ꓐꓽꓳ ꓢꓴꓳ꓿ ꓠꓴ ꓔꓯ ꓢꓲꓼ ꓙꓬ ꓢꓲ ꓡꓳꓸ ꓔꓬ ꓕꓯ ꓙꓲ-ꓣꓳ ꓓꓴ ꓡꓰ ꓡꓳ ꓫꓵꓽ ꓔꓳꓹ ꓜꓳꓽˍ ꓟꓲ ꓠꓴ ꓔꓯ ꓢꓲꓼ ꓙꓰ ꓢꓲ ꓠꓴ ꓐꓯ ꓘꓶ ꓵ ꓢꓲ ꓠꓴ ꓐꓯ ꓘꓶ ꓠ ꓠꓹ ꓢꓲ ꓧꓪꓸ ꓡꓰ ꓝꓲ ꓡꓯ꓿ ꓧꓪꓸ ꓡꓰ ꓢꓲ ꓠꓴ ꓐꓯ ꓘꓶ ꓠꓲꓹ ꓟ ꓠꓯꓸꓼ ꓗꓪ ꓫꓬꓼ ꓗꓷ ꓔ ꓢꓲ ꓠꓬꓲ ꓒꓵꓽ ꓛꓳ ꓢꓲ ꓠꓬꓲ ꓢꓲꓼ ꓙꓰˍ ꓟ ꓠꓯꓸꓼ ꓗꓪ ꓪ ꓜꓲ ꓕꓲ ꓡꓰ ꓢꓲ ꓢꓲ ꓒꓽ ꓔꓯ ꓡꓳꓸ ꓟꓳꓻ ꓗꓪ ꓛꓲ ꓢꓯꓸ ꓔꓬ ꓐ ꓡ ꓠꓹ ꓟ ꓮꓽ ꓙꓵ ꓢꓴ ꓔꓯ ꓦ ꓗꓪ ꓢꓯꓼ ꓪꓽ ꓧꓳꓽ ꓖꓶ ꓡꓯ꓿ ꓐꓹ ꓐꓽ ꓢꓴꓳ꓾ ꓠꓴ ꓐꓯ ꓘꓶ ꓕꓽ ꓟꓲ ꓡꓰ ꓝꓲ ꓶꓼ ꓤ ꓫꓱꓹ ꓤ ꓧꓳꓽ ꓖꓶ ꓡꓯ꓿ ꓓꓰꓽˍ ꓟ ꓮꓽ ꓙꓵ ꓠꓴ ꓐꓯ ꓘꓶ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿